ꓮꓽ ꓙꓵ ꓢꓴ ꓔꓯ ꓧꓪꓸ ꓧꓪ ꓟꓲꓸ ꓟꓲ ꓠꓬ ꓢꓲꓽ ꓫꓬ ꓢꓴ ꓘꓹ-ꓡꓯ ꓑꓮꓲ ꓦꓬꓼ ꓠꓬꓲ ꓥ ꓡꓳ꓿ ꓢꓲꓽ ꓫꓬ ꓢꓴ ꓘꓹ-ꓡꓯ ꓔꓯ 1193 ꓘꓳꓼ ꓕꓯ ꓮꓽ-ꓢꓲ-ꓢꓲ ꓡꓳ ꓒꓱ ꓗꓪ ꓮꓽ ꓟꓬꓹ ꓛꓲ ꓒꓴ ꓫꓵ ꓙꓳˍ ꓟ ꓔꓲ ꓦꓲ ꓡ ꓞꓳ ꓗꓪ ꓐꓰ ꓬꓲ ꓔꓯ ꓦꓵꓽ ꓗꓷꓳ꓿ ꓢꓲꓽ ꓫꓬ ꓢꓴ ꓘꓹ-ꓡꓯ ꓬꓲ ꓘꓳꓼ 18 ꓘꓳꓼ ꓡꓳˍ ꓕꓯ ꓢꓲꓽ ꓫꓬ ꓢꓴ ꓩ-ꓣ-ꓢꓲ ꓮꓽ-ꓢꓲ-ꓢꓲ ꓡꓰ ꓟꓸ ꓟꓲ ꓚ ꓗꓷˍ ꓟ ꓟꓸ ꓟꓲ ꓔꓯ ꓠ ꓡꓳꓹ ꓟ ꓪꓴꓸ ꓠꓬꓲ ꓬꓲ ꓠꓬ ꓮꓽ ꓟꓬꓹ ꓛꓲ ꓠꓲꓹ ꓟ ꓗꓪ ꓓꓴꓽ ꓙꓽ ꓟꓶ ꓡꓰ ꓓꓴꓽ ꓙꓽ ꓮ ꓡꓰ ꓓꓴˍ ꓟꓲ ꓙꓳˍ ꓟ ꓥ ꓡꓳ꓿ ꓖꓳ ꓕꓲ ꓙꓵꓹ ꓗꓪ ꓠꓬ ꓜꓻ ꓚꓲꓸ ꓚꓲꓸ ꓪꓽ ꓘꓴˍ ꓟ ꓕꓲ ꓙꓵꓹ ꓟ ꓟꓲ ꓥ ꓡꓳ꓿ ꓖꓳ ꓗꓸ ꓠꓯꓸ ꓢꓲꓽ ꓫꓬ ꓢꓴ ꓘꓹ-ꓡꓯ ꓠꓬ ꓑꓳ-ꓔꓲ-ꓗꓴ-ꓡ ꓡꓳ ꓒꓱ ꓗꓪ ꓙꓳˍ ꓟ ꓪꓽ ꓘꓴ ꓦꓲ ꓗꓪ ꓬꓲ ꓢꓯꓸ ꓔꓬ ꓟ ꓕꓲ ꓜꓶꓻ ꓡꓱꓸꓼ ꓪꓴ-ꓢ ꓟꓲꓽ ꓟꓯꓻ ꓠꓹ ꓟ ꓐꓱ ꓶ ꓬꓲ ꓠꓬ ꓓꓴꓽ ꓙꓽ ꓞꓰꓹ ꓗꓷꓳ꓿ ꓖꓳ ꓗꓸ ꓠꓯꓸ ꓢꓲꓽ ꓫꓬ ꓢꓴ ꓘꓹ-ꓡꓯ ꓠꓬ ꓮꓽ ꓟꓬꓹ ꓛꓲ ꓡꓳꓸ ꓐꓬꓽˍ ꓟ ꓬꓲ ꓐꓯ ꓞꓲꓼˍ ꓐꓰ ꓬꓲ ꓪꓴꓸ ꓞꓱꓻ ꓔꓯ ꓓꓶꓻ ꓩꓴ ꓢꓲ ꓠꓬꓲ ꓪꓴ-ꓢ ꓟꓲꓽ ꓟꓯꓻ ꓠꓹ ꓟ ꓐꓱ ꓶ ꓢꓲ-ꓢꓲ-ꓔ ꓙꓳꓽ ꓦꓲ ꓗꓪ ꓓꓴꓽ ꓡꓰꓳ꓿ ꓢꓲꓽ ꓫꓬ ꓢꓴ ꓘꓹ-ꓡꓯ ꓬꓲ ꓐꓹ ꓐ ꓢꓲ ꓟꓸ ꓟ ꓠꓬ ꓮꓽ ꓟꓬꓹ ꓛꓲ ꓒꓴ ꓫꓵ ꓙꓳˍ ꓟ ꓔꓲ ꓦꓲ ꓡ ꓞꓳ ꓥ ꓟ ꓪꓴꓸ ꓠꓬꓲ ꓬꓲ ꓢꓲ-ꓢꓲ-ꓔ ꓙꓳꓽ ꓦꓲ ꓗꓪ ꓓꓴꓽ ꓡꓰ ꓢꓲ ꓪꓴ-ꓢ ꓟꓲꓽ ꓟꓯꓻ ꓔꓬ ꓟ ꓔꓯ ꓢꓷꓸ ꓡꓰ ꓕꓯ ꓝꓮꓲ ꓦꓲ ꓘꓴꓽ ꓗꓪ ꓡꓽ ꓡ ꓠꓹ ꓟ ꓐꓱ ꓶ ꓮꓽ ꓟꓬꓹ ꓛꓲ ꓘꓴꓻ ꓥ ꓟꓲ ꓢꓲꓽ ꓫꓬ ꓢꓴ ꓘꓹ-ꓡꓯ ꓠꓬ ꓬꓲ ꓢꓯꓸ ꓔꓬ ꓟ ꓕꓲ ꓙꓵꓹ ꓗꓪ ꓢꓲ ꓒꓽ ꓬꓰ-ꓢꓴ ꓙꓲ-ꓢꓴ ꓔꓯˍ ꓓꓰꓽ ꓠꓲꓹ ꓠꓴ ꓢꓲ ꓪꓴ-ꓢ ꓟꓲꓽ ꓟꓯꓻ ꓓꓴ ꓥꓳ ꓐꓰ ꓓꓴꓽ ꓙꓽ ꓞꓰꓹ ꓟ ꓪꓴꓸ ꓠꓬꓲ ꓬꓲ ꓠꓬ ꓬꓲ ꓐꓹ ꓐ ꓢꓲ ꓟꓸ ꓟ ꓔꓬ ꓟ ꓦꓲ ꓗꓪ ꓟꓽ ꓡꓽ ꓙꓰ꓿ ꓖꓳ ꓗꓸ ꓠꓯꓸ ꓢꓲꓽ ꓫꓬ ꓢꓴ ꓘꓹ-ꓡꓯ ꓠꓬ ꓦ ꓕꓲ ꓒꓳꓹ ꓗꓪ ꓪꓴꓽ ꓟꓴ ꓡ ꓠꓹ ꓟ ꓐꓱ ꓶ ꓮꓽ ꓟꓬꓹ ꓛꓲ ꓢꓯꓼ ꓕꓴ ꓗꓷꓳ꓿ ꓢꓲꓽ ꓫꓬ ꓢꓴ ꓘꓹ-ꓡꓯ ꓠꓬ ꓢꓲꓽ ꓫꓬ ꓕꓳ ꓶ ꓔꓯ ꓕꓲ ꓠꓬꓲ ꓡꓰ ꓕꓲ ꓠꓬꓲ ꓪꓴꓽ ꓖꓳ ꓟ ꓡꓰ ꓟꓽ ꓞꓲ ꓢꓲꓽ ꓫꓬ ꓕꓳ ꓶ ꓗꓪ ꓐꓳ ꓔ ꓟ ꓡꓰ ꓐꓰ ꓬꓲ ꓢꓯꓸ ꓔꓬ ꓟ ꓕꓲ ꓙꓵꓹ ꓗꓪ ꓞꓳ ꓙꓳ ꓢꓯꓸ ꓔꓬ ꓟ ꓪꓴꓸ ꓠꓬꓲ ꓠꓯꓸ ꓐꓯꓼ ꓬꓲ ꓚꓳ ꓒꓯꓹ ꓐꓴ ꓤ ꓟꓶ ꓤ ꓕꓲ ꓜꓴꓻ ꓡꓰ ꓗꓪ ꓐꓰ ꓑꓳꓸ ꓘꓹ-ꓡꓯ ꓐꓯˍ ꓟ ꓫꓸ ꓢꓴ ꓟꓶꓽ ꓢꓴ ꓔꓯ ꓬꓲꓻ ꓙ ꓔ ꓙ ꓢꓴ ꓜꓴꓻ ꓔꓯ ꓒꓴ ꓗꓷꓳ꓿ ꓢꓲꓽ ꓫꓬ ꓢꓴ ꓘꓹ-ꓡꓯ ꓠꓬ ꓬꓲ ꓢꓯꓸ ꓔꓬ ꓟ ꓕꓲ ꓜꓲꓹ ꓗꓪ ꓛꓲ ꓔ ꓛꓲ ꓔꓴ ꓔꓯ ꓥ ꓟꓲ ꓟꓽ ꓓꓱꓽ ꓓꓱ ꓪꓴ-ꓢ ꓟꓲꓽ ꓔꓯ ꓮꓽ ꓟꓬꓹ ꓛꓲ ꓢꓯꓼ ꓕꓴ ꓢꓲ ꓫꓸ ꓢꓴ ꓟꓶꓽ ꓢꓴ ꓔꓯ ꓮꓽ ꓟꓬꓹ ꓛꓲ ꓬꓲꓻ ꓙ ꓔ ꓙ ꓢꓲ ꓠꓬꓲ ꓬꓲ ꓢꓯꓸ ꓔꓬ ꓟ ꓕꓲ ꓜꓲꓹ ꓗꓪ ꓫꓸ ꓫꓸ ꓡꓰ ꓐꓰ ꓞꓳ ꓙꓳ ꓢꓯꓸ ꓔꓬ ꓟ ꓢꓲꓽ ꓫꓬ ꓢꓴ ꓕꓲ ꓪꓽˍ ꓟꓲ ꓥ ꓡꓳ꓿ ꓢꓲꓽ ꓫꓬ ꓢꓴ ꓘꓹ-ꓡꓯ ꓠꓬ ꓕꓲ ꓠꓬꓲ ꓡꓰ ꓕꓲ ꓠꓬꓲ ꓪꓴ-ꓢ ꓔꓯ ꓮꓽ ꓟꓬꓹ ꓛꓲ ꓪꓽ ꓘꓴ ꓖꓳ ꓟ ꓡꓰ ꓟꓽ ꓞꓲ ꓬꓲ ꓠꓬ ꓕꓲ ꓠꓬꓲ ꓡꓰ ꓕꓲ ꓠꓬꓲ ꓜꓽ ꓚꓵ ꓚꓵ ꓢꓲ ꓪꓽ ꓘꓴ ꓢꓴ ꓫꓵꓽ ꓫꓬ ꓢꓴ ꓕꓲ ꓪꓽ ꓥ ꓡꓳ꓿ ꓖꓳ ꓡꓱ ꓥ ꓟꓽ ꓪꓴꓸ ꓠꓬꓲ 1228 ꓘꓳꓼ ꓕꓯ ꓔꓲ ꓒ ꓪꓸ ꓔꓲ ꓖꓣꓷ-ꓖꓳ-ꓣꓲ ꓦꓲ ꓠꓬ ꓫꓵꓽ ꓫꓬ ꓢꓴ ꓘꓹ-ꓡꓯ ꓔꓯ ꓮꓽ ꓟꓬꓹ ꓛꓲ ꓟꓲ ꓓꓳꓽ ꓙꓳˍ ꓟ ꓟꓲ ꓔꓯ ꓖꓶ ꓗꓷ ꓢꓴ ꓥ ꓡꓳ꓿ ꓫꓵꓽ ꓫꓬ ꓢꓴ ꓘꓹ-ꓡꓯ ꓐꓯˍ ꓟ ꓫꓸ ꓪ ꓘꓶꓽ ꓠꓬ ꓬꓲ ꓟꓲ ꓠꓯ ꓗꓪ ꓢꓯꓸ ꓔꓬ ꓟ ꓕꓲ ꓙꓵꓹ ꓗꓪ ꓢꓲ ꓒꓽ ꓬꓰ-ꓢꓴ ꓙꓲ-ꓢꓴ ꓐꓲ ꓠꓯꓸ ꓐꓯ ꓮꓸ ꓫꓵ ꓥ ꓟꓲ ꓟꓽ ꓣꓱꓽ ꓬꓰˍ ꓐꓰ ꓫꓸ ꓕꓱˍ ꓟ ꓟꓲ ꓥ ꓡꓳ꓿ ꓫꓵꓽ ꓫꓬ ꓢꓴ ꓘꓹ-ꓡꓯ ꓠꓬ ꓬꓲ ꓔꓬ ꓟ ꓮꓽ-ꓢꓲ-ꓢꓲ ꓡꓳ ꓒꓱ ꓗꓪ ꓮꓽ ꓟꓬꓹ ꓛꓲ ꓢꓯꓼ ꓕꓴ ꓢꓲ ꓫꓸ ꓢꓴ ꓟꓶꓽ ꓢꓴ ꓐꓲ ꓜꓽ ꓓꓴ ꓓꓳ ꓓꓴ ꓟꓽ ꓙꓳ ꓢꓴ ꓔꓯ ꓖꓶ ꓜꓽ ꓖꓶ ꓓꓳ ꓢꓴ ꓫꓵꓽ ꓫꓬ ꓢꓴ ꓕꓲ ꓪꓽ ꓟꓲ ꓥ ꓡꓳ꓿ AD 1224 ꓘꓳꓼ ꓛꓲ ꓡ ꓕꓯ ꓪꓸ ꓔꓲ ꓩꓯ-ꓓꓷ-ꓣꓲ ꓠꓬꓲꓽ ꓠꓬ ꓮꓽ-ꓢꓲ-ꓢꓲ ꓡꓳ ꓒꓱ ꓔꓯ ꓬꓲ ꓟꓯꓼ ꓜꓴ ꓐꓲ ꓟꓯꓼ ꓢꓲ ꓡ ꓟ ꓐꓱ ꓶ ꓡ ꓡꓳ꓿ ꓖꓳ ꓕꓲ ꓙꓵꓹ ꓗꓪ ꓮꓽ-ꓢꓲ-ꓢꓲ ꓡꓳ ꓒꓱ ꓗꓪ ꓙꓳˍ ꓟ ꓦꓲ ꓥ ꓔ ꓑꓳꓸ ꓔꓯ ꓒꓬꓹ ꓗꓷꓳ꓿ ꓖꓳ ꓕꓲ ꓙꓵꓹ ꓗꓪ ꓫꓵꓽ ꓫꓬ ꓢꓴ ꓘꓹ-ꓡꓯ ꓠꓬ ꓬꓲ ꓔꓬ ꓟ ꓪꓽ ꓘꓴ ꓦꓲ ꓗꓪ ꓐꓰ ꓫꓵꓽ ꓫꓬ ꓢꓴ ꓘꓹ-ꓡꓯ ꓠꓬ ꓢꓲ ꓒꓽ ꓬꓰ-ꓢꓴ ꓬꓲ ꓫꓵꓹ ꓧꓪꓽ ꓥ ꓟ ꓫꓵꓽ ꓫꓬ ꓗꓳ ꓓꓵꓽ ꓔꓯ ꓔꓯꓹ ꓢꓲ ꓠꓬꓲ ꓚꓳ ꓡ ꓟ ꓪꓴꓸ ꓠꓬꓲ ꓪꓸ ꓔꓲ ꓠꓬ ꓮꓽ ꓟꓬꓹ ꓛꓲ ꓙꓳ ꓡꓰ ꓢꓲ ꓫꓵꓽ ꓫꓬ ꓢꓴ ꓘꓹ-ꓡꓯ ꓔꓬ ꓟ ꓪꓽ ꓘꓴ ꓦꓲ ꓔꓯ ꓠꓬ ꓟꓽ ꓒꓬꓹ ꓒꓬꓹ ꓡꓽ ꓙꓰˍ ꓟ ꓥ ꓡꓳ꓿ ꓖꓳ ꓗꓸ ꓠꓯꓸ ꓪꓸ ꓔꓲ ꓠꓬ ꓮꓽ-ꓢꓲ-ꓢꓲ ꓡꓳ ꓒꓱ ꓗꓪ ꓐꓰ ꓡꓽ ꓙꓰ ꓪ꓿ 1253 ꓘꓳꓼ ꓕꓯ ꓫꓵꓽ ꓫꓬ ꓢꓴ ꓘꓹ-ꓡꓯ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓫꓵꓽ ꓫꓬ ꓢꓴ ꓘꓹ-ꓡꓯ ꓟꓲ ꓠꓯ ꓗꓪ ꓐꓰ ꓧꓪꓽ ꓗꓳ ꓓꓱꓽ ꓟꓽ ꓡꓳꓹ ꓬꓰˍ ꓕꓯ ꓬꓲ ꓫꓸ ꓕꓱˍ ꓟ ꓫꓸ ꓪ ꓘꓶꓽ ꓠꓬ ꓳ ꓐꓹ ꓐ ꓪꓴ-ꓢꓺꓳ꓾ ꓥꓪ ꓔꓯ ꓟꓲ ꓠꓯ ꓗꓪ ꓞꓳ ꓙꓳ ꓢꓯꓸ ꓔꓬ ꓟ ꓐꓱ ꓶ ꓚꓰꓼ ꓖꓴ ꓡ ꓠꓬꓲ ꓪꓴ-ꓢ ꓠꓴ ꓔꓯ ꓮꓽ ꓘꓶꓸ ꓫꓸ ꓟꓴ ꓐꓰ ꓪꓽ ꓘꓴ ꓢꓲ ꓠꓬꓲ ꓫꓵꓽ ꓫꓬ ꓢꓴ ꓘꓹ-ꓡꓯ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓰˍ ꓟ ꓥ ꓡꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿